ꓮ ꓓꓲ ꓗꓹ ꓛꓲ ꓟ ꓢꓲ ꓒ ꓛꓳ ꓠꓬꓲ ꓟꓶ ꓘꓶ ꓝꓲ ꓗꓪ ꓪꓴ-ꓢ ꓐꓯ ꓘꓶ ꓗꓪ ꓐꓰ ꓢꓯꓼ ꓖꓶ ꓬꓲ ꓠꓬꓲ ꓖꓶ ꓡꓯ ꓘꓳ ꓠꓹ ꓟ ꓕꓱ ꓡꓱ ꓬꓲ ꓙꓲ ꓖꓶ ꓡ ꓢꓴ ꓣꓳ ꓟ ꓒ ꓔꓯ ꓓ ꓪꓴꓸ ꓗꓪ ꓮꓽ ꓘꓶ ꓫꓸ ꓟꓳ ꓐꓯ ꓠꓲꓹ ꓫꓸ ꓡꓳ꓿ ꓙꓲ ꓢꓲ ꓡꓲ ꓟ ꓖꓶ ꓢꓴ ꓣꓳ ꓐꓹ ꓐ ꓪꓴ-ꓢ ꓔꓯ ꓟꓲ ꓮꓽ ꓘꓶ ꓫꓸ ꓟꓳ ꓥ꓿ ꓠꓬꓲ ꓟꓲ ꓣꓳ ꓮ ꓕꓯ ꓟꓶ ꓕꓯ ꓕꓲ ꓦꓬꓼ ꓡꓰ ꓕꓲ ꓦꓬꓼ ꓧꓪ ꓔꓬ ꓓꓴ ꓟ꓾ ꓕꓲ ꓦꓬꓼ ꓡꓰ ꓕꓲ ꓦꓬꓼ ꓣꓱꓽ ꓔꓬ ꓓꓴ ꓟ꓿ ꓳ ꓟ ꓔꓯ ꓟꓳꓸ ꓣꓳ ꓣꓳ ꓠꓬꓲ ꓢꓶꓽ ꓡꓰ ꓣꓳ ꓖꓶ ꓠꓲ ꓟꓳꓻ ꓢꓷꓸ ꓓ ꓡꓯꓼ ꓡꓯꓹ ꓗ ꓥ꓿ ꓳ ꓟ ꓑꓶꓸ ꓓꓴ ꓳ ꓟ ꓔꓯ ꓟꓳꓸ ꓣꓳ ꓢꓳ ꓙ ꓡꓯꓽ ꓘꓳ ꓬꓲ ꓠꓬꓲ ꓖꓶ ꓢꓯꓼ ꓖꓶ ꓡꓯꓽ ꓘꓳ ꓠꓲꓹ ꓫꓵ꓿ ꓮ ꓡꓲ ꓐꓰ ꓣꓱꓽ ꓠ ꓔ꓾ ꓮ ꓡꓲ ꓐꓰ ꓣꓱꓽ ꓗꓴꓸ ꓠ ꓔ꓾ ꓮ ꓡꓲ ꓐꓰ ꓞꓰꓽ ꓗꓴꓸ ꓠ ꓔ ꓐꓯ ꓟ ꓔꓯ ꓟꓳꓸ ꓣꓳ ꓪꓴꓸ ꓡꓰ ꓪꓴ-ꓢ ꓐꓯ ꓘꓶ ꓗꓪ ꓐꓰ ꓢꓳ ꓙ ꓡꓯꓽ ꓘꓳ ꓠꓲꓹ ꓫꓵ ꓠꓴ ꓠꓹ ꓠꓲ 1 ꓕꓲ-ꓟꓳ-ꓕꓲ-ꓪꓴ ꓕꓳ 6 ꓕꓱ 9 ꓝꓲ꓾ 1 ꓕꓲ-ꓟꓳ-ꓕꓲ-ꓪꓴ 6 ꓕꓱ 9 ꓝꓲ ꓗꓪ ꓠꓽ ꓠꓲ ꓮ ꓡꓲ ꓐꓯ꓾ ꓞꓳ ꓐꓳ ꓬꓰ ꓠꓲꓹ ꓫꓵ ꓢꓴ ꓠꓽ ꓫꓵꓽ ꓠꓬꓲ ꓟ ꓐꓰ ꓪ ꓗꓪ ꓞꓰꓻ ꓓꓴꓽ ꓡꓰ ꓢꓲ ꓞꓳ ꓤ ꓔꓯ ꓛꓴ ꓛꓲ ꓡꓰ ꓗꓪ ꓛꓲ ꓛꓴ ꓛꓲ ꓡꓰ ꓝꓲ ꓟ ꓛꓴ ꓛꓲ ꓡꓰ ꓝꓲ ꓐ ꓡ ꓡꓳ꓾ ꓟꓶꓽ ꓬꓰ ꓝꓲ ꓐ ꓡ ꓡꓳ꓿ ꓕꓱ ꓡꓱ ꓐꓯ꓿ ꓪꓴꓸ ꓕꓽ ꓕꓱ ꓑ ꓣꓳ ꓕꓱ ꓟ ꓪꓴ-ꓢ ꓐꓯ ꓘꓶ ꓕꓱ ꓟ ꓗꓪ ꓚꓳ ꓐꓯ ꓕꓽ ꓠꓽ ꓠꓲ ꓣꓳ ꓮ ꓕꓯ ꓕꓲ ꓠꓬꓲ ꓡꓰ ꓕꓲ ꓠꓬꓲ ꓣꓳ ꓒꓴ ꓧꓪ ꓔꓬ꓾ ꓕꓲ ꓠꓬꓲ ꓕꓲ ꓠꓬꓲ ꓧꓪ ꓔꓬ꓿ ꓣꓳ ꓖꓶ ꓟꓳꓻ ꓥ ꓟꓸ ꓟꓲ ꓕꓲ ꓚꓱꓹ ꓠꓽ ꓟꓽ ꓙꓽ ꓖꓶ ꓔꓳ ꓫꓬ꓿ ꓟꓽ ꓙꓽ ꓖꓶ ꓔ ꓠꓲꓹ ꓐꓯ ꓕꓲ ꓚꓱꓹ ꓥꓳ ꓫꓵꓽ ꓥ꓿ ꓠꓲꓹ ꓟ ꓟ ꓕꓲ ꓐꓯ ꓠꓲ ꓮꓽ ꓢꓳꓸ ꓠꓯꓼ ꓕꓽ ꓟ ꓡ ꓪꓴ ꓕꓽ ꓕꓲ ꓜꓽ ꓟ ꓚ ꓡ ꓕꓲ ꓖꓴ ꓐꓯ ꓪꓴ ꓥ꓿ ꓒꓴ ꓫꓵ ꓔꓯ ꓚꓱꓹ ꓚꓱꓹ ꓔꓯ ꓢꓲ ꓔꓲ ꓡꓰ ꓗ ꓡ ꓕꓽ ꓥ꓿ ꓕꓲ ꓫꓵꓽ ꓟ ꓕꓲ ꓕꓳ ꓠꓬꓲ ꓕꓲ ꓡꓰ ꓕꓲ ꓕꓽ ꓥ ꓟꓸ ꓟꓲ ꓟ ꓕꓲ ꓚꓱꓹ ꓟ ꓟꓽ ꓙꓽ ꓖꓶ ꓦ ꓡꓯ꓿ ꓪꓴꓸ ꓡꓰ ꓖꓶ ꓠꓲ ꓠꓲꓸ ꓐꓯ ꓕꓲ ꓚꓱꓹ ꓢꓲ ꓥꓳ ꓫꓵꓽ ꓪꓴꓸ ꓟ ꓠꓲ ꓠꓽ ꓠꓲ ꓮ ꓔꓯ ꓟꓽ ꓧꓪꓽ ꓪꓯꓼ ꓔ꓿ ꓕꓱ ꓕꓲ ꓝꓲꓸ ꓟ ꓣꓳ ꓘꓶꓸ ꓙꓳ ꓓꓯ ꓓꓴ ꓟ ꓕꓲ ꓘꓶꓽ ꓟ ꓡꓰ ꓔ꓿ ꓙꓽ ꓟꓶ ꓢꓲ ꓠꓲ ꓦꓲ ꓘꓪ ꓬꓲ ꓙꓲ ꓛꓲ ꓕꓽ ꓟꓲ ꓑꓶ ꓢꓲ ꓟꓸ ꓟꓲ ꓟ ꓕꓯ ꓕꓲ ꓟ ꓥ ꓥ ꓥ ꓥ ꓥ ꓕꓽ ꓒꓴ ꓫꓵ ꓔꓯ ꓟꓳꓸ ꓔꓲ ꓪꓴꓸ ꓡꓰ ꓐꓯ ꓡ ꓐꓷˍ꓿ ꓒꓴ ꓫꓵ ꓮꓽ ꓘꓶꓸ ꓜꓴꓽ ꓜꓯꓼ ꓟ ꓗꓪ ꓒꓴ ꓫꓵ ꓜꓴꓽ ꓟꓽ ꓗꓴꓸ ꓢꓴ ꓪ ꓡꓰ ꓗꓷ ꓡꓰ꓿ ꓒꓴ ꓫꓵ ꓜꓴꓽ ꓗꓴꓸ ꓢꓴ ꓠꓽ ꓠꓲ ꓮ ꓡꓲ ꓔ ꓐꓱ ꓫꓬꓼ ꓐꓷˍ꓿ ꓒꓴ ꓫꓵ ꓕꓱ ꓟ ꓞꓳ ꓐꓳ ꓬꓰ ꓠꓲꓹ ꓫꓵ ꓢꓴ ꓠꓽ ꓠꓲ ꓢꓴ ꓔꓯ ꓢꓰꓼ ꓡꓰ ꓢꓰꓼ ꓠꓲꓹ ꓫꓵ ꓡ꓿ ꓓꓶꓽ ꓡꓰ ꓓꓶꓽ ꓠꓲꓹ ꓫꓵ ꓡ꓿ ꓦꓴ ꓡꓰ ꓦꓴ ꓠꓲꓹ ꓫꓵ ꓡ꓿ ꓥꓳ ꓡꓰ ꓣꓳ ꓒꓴ ꓟꓽ ꓙꓳ ꓔꓳ ꓡꓰ ꓟꓽ ꓔ ꓠꓴ ꓪꓽ ꓙꓳ ꓔꓯ ꓣꓳ ꓔꓯ ꓡꓰ ꓟꓽ ꓔ ꓪꓴꓸ ꓡꓰ ꓔ ꓡꓰ ꓢꓴ ꓔꓯ ꓓꓶꓽ ꓡꓰ ꓓꓶꓽ ꓠꓲꓹ ꓫꓵ꓾ ꓦꓴ ꓡꓰ ꓦꓴ ꓠꓲꓹ ꓫꓵ꓾ ꓛꓬꓼ ꓡꓰ ꓛꓬꓼ ꓤ ꓠꓲꓹ ꓫꓵ꓾ ꓣꓳ ꓔꓯ ꓡꓰ ꓪꓴꓸ ꓠꓲꓹ ꓫꓵ ꓠ ꓖꓳ ꓣꓳ ꓟ ꓠꓽ ꓞꓳ ꓐꓳ ꓓꓽ ꓟ ꓔ ꓟ ꓠꓯ ꓥ ꓖꓶ ꓐꓳ ꓠꓲꓹ ꓫꓵ ꓠꓲ ꓬꓰ ꓡꓰ ꓐꓯ ꓢꓲ ꓪꓴꓸ ꓡꓰ ꓐꓳ ꓠꓲꓹ ꓫꓵ ꓔ꓿ ꓣꓳ ꓖꓶ ꓮꓽ ꓗꓷ ꓢꓯꓼ ꓕꓴ ꓪꓴꓸ ꓢꓯꓼ ꓕꓴ ꓖꓶ ꓬꓲ ꓡꓰ ꓔꓲ ꓟꓽ ꓪꓳ ꓡ꓾ ꓠꓬꓲ ꓢꓯꓼ ꓕꓴ ꓖꓶ ꓥ ꓔꓯ ꓬꓲ ꓡꓰ ꓟꓽ ꓐꓳ ꓡ ꓐꓳ꓾ ꓬꓲ ꓡꓰ ꓟꓽ ꓙꓳ ꓐꓳ ꓙꓽ ꓟꓶ ꓢꓲ ꓠꓬꓲ ꓬꓲ ꓔꓯ ꓟꓶ ꓟꓽ ꓕꓳ ꓢꓲ ꓠꓬꓲ ꓮꓸ ꓟꓴ ꓢꓶ ꓶꓻ ꓡꓯ ꓬꓰ ꓥ꓿ ꓞꓳ ꓜꓲꓼ ꓥ ꓪꓴ-ꓢ ꓠꓲꓹ ꓡꓶꓽ ꓔꓯ ꓟꓽ ꓧꓪ ꓓꓴ ꓟ ꓥ꓿ ꓞꓳ ꓤ ꓔꓯ ꓛꓴ ꓕꓲ ꓡꓰ ꓝꓲ ꓐ ꓡꓳ ꓫꓵ ꓝꓴꓲ ꓬꓰ ꓠꓲꓹ ꓫꓵ꓾ ꓟꓶꓽ ꓡꓰ ꓝꓲ ꓐ ꓡꓳ ꓫꓵ ꓝꓴꓲ ꓬꓰ ꓠꓲꓹ ꓫꓵ꓿ ꓕꓱ ꓡꓱ ꓫꓵ ꓞꓳ ꓤ ꓔꓯ ꓢꓲꓽ ꓧꓳꓸ ꓡꓰ ꓝꓲ ꓐ ꓡꓳ ꓫꓵ꓾ ꓠꓻ ꓓꓴ ꓓꓴ ꓡꓰ ꓝꓲ ꓐ ꓡꓳ ꓫꓵ ꓟꓲꓽ ꓬꓰ ꓠꓲꓹ ꓫꓵ꓿ ꓗꓶꓸ ꓤ ꓒꓬꓹ ꓤ ꓘꓴꓽ ꓤ ꓕꓱ ꓟ ꓠꓽ ꓠꓲ ꓮꓸ ꓫꓵ ꓗꓪ ꓚꓳ ꓓꓳ ꓡ꓿ ꓞꓳ ꓤ ꓔꓯ ꓕꓱ ꓡꓱ ꓗꓷ ꓡꓰ ꓝꓲ ꓓꓴ ꓟ ꓠꓽ ꓠꓲ ꓮꓸ ꓫꓵ ꓗꓪ ꓚꓳ ꓓꓳ ꓡ ꓐꓯ ꓕꓽ ꓒꓴ ꓕꓲ ꓟ ꓗꓪ ꓚꓳ ꓓꓳ ꓡ ꓙꓳ꓿ ꓒꓴ ꓕꓲ ꓟ ꓗꓪ ꓚꓳ ꓪꓴꓸ ꓡꓰ ꓐꓯ ꓐꓷˍ꓿ ꓒꓴ ꓕꓲ ꓟ ꓗꓪ ꓚꓳ ꓓꓳ ꓡꓳ ꓫꓵꓽ ꓥ ꓙꓳ꓿ ꓖꓳ ꓟ ꓑꓶꓸ ꓓꓴ ꓟꓸ ꓟꓲ ꓬꓳꓹ ꓓꓴ ꓐꓯ ꓠꓲꓹ ꓫꓵˍ ꓟ ꓪꓴ-ꓢ ꓤ ꓠꓴ ꓐꓴ ꓐꓱ ꓣꓱꓽ ꓗꓴꓸ ꓠꓯꓹ ꓟ ꓐꓯ ꓢꓲ ꓠꓲ ꓟꓸ ꓟꓲ ꓬꓳꓹ ꓓꓴ ꓕꓱ ꓡꓰ ꓛꓬꓹ ꓠꓲꓹ ꓫꓵˍ ꓥ꓿ ꓣꓳ ꓪꓴꓸ ꓗꓪ ꓕꓲ ꓘꓶꓽ ꓟ ꓢꓴ ꓝꓮꓲ ꓕꓲ ꓝꓲꓸ ꓟ ꓣꓳ ꓵ ꓗꓷꓳ꓿ ꓝꓮꓲ ꓥꓳ ꓙꓳ ꓕꓳ ꓶ 30 ꓕꓱ 8 ꓝꓲꓸ ꓗꓪ ꓥꓪ ꓔꓯ ꓠꓬ ꓐꓳˍ ꓟꓲ ꓕꓽ ꓐꓳ ꓡꓰ ꓝꓲ ꓡꓯ꓾ ꓫꓸˍ ꓟꓲ ꓕꓽ ꓫꓸ ꓡꓰ ꓝꓲ꓿ ꓥꓪ ꓜꓽ ꓡꓳꓼ ꓓꓳ ꓡꓳꓼ ꓠ ꓛꓲˍ ꓡꓰ ꓥꓪ ꓔꓯ ꓖꓶ ꓡꓯ꓿ ꓥꓳ ꓙꓳ ꓕꓳ ꓶ ꓗꓪ ꓢꓳ-ꓡꓳ-ꓟꓳ ꓠꓲ ꓪꓴꓸ ꓡꓰ ꓐꓳ ꓔ ꓐꓷˍ꓿ ꓮꓸ ꓫꓵ ꓑꓶꓸ ꓓꓴ ꓡꓰ ꓐꓳ ꓔ ꓐꓯ ꓕꓽ ꓢꓳ-ꓡꓳ-ꓟꓳ ꓠꓲ ꓮꓸ ꓫꓵ ꓑꓶꓸ ꓓꓴ ꓐꓯ ꓔ ꓐꓯ ꓕꓽ ꓒꓴ ꓠꓽ ꓢꓴ ꓔꓯ ꓟꓶꓽ ꓡꓰ ꓐꓬ ꓡꓰ ꓝꓲ ꓓꓴ ꓐꓳ ꓶ ꓕꓲ ꓟ ꓙꓳ ꓡ ꓔꓯ ꓪꓴ-ꓢ ꓔꓯ ꓟꓲ ꓡꓰ ꓟ ꓑꓶꓸ ꓓꓴ ꓠꓲ ꓢꓳ-ꓡꓳ-ꓟꓳ ꓠꓲ ꓠꓽ ꓥ ꓔꓯ ꓠꓽ ꓐꓳ ꓖꓶ ꓕꓽ ꓐꓳ ꓡ ꓝꓲ꓾ ꓫꓸ ꓖꓶ ꓕꓽ ꓫꓸ ꓡ ꓝꓲ꓾ ꓥ ꓜꓽ ꓡꓳꓼ ꓓꓳ ꓡꓳꓼ ꓕꓲ ꓙꓶꓻ ꓟ ꓔ ꓪꓴ-ꓢ ꓠꓴ ꓡꓰ ꓥ ꓔꓯ ꓪꓴꓸ ꓡꓰ ꓖꓴ ꓡꓯ꓿ ꓬꓲ ꓠꓽ ꓪꓴꓸ ꓡꓰ ꓠꓲꓹ ꓘꓪ ꓫꓵ ꓗꓴ ꓓ ꓐꓷˍ ꓠꓽ꓾ ꓬꓲ ꓠꓽ ꓪꓴꓸ ꓡꓰ ꓐꓯ ꓗꓴ ꓓ ꓐꓷˍ꓿ ꓠꓬꓲ ꓟꓲ ꓣꓳ ꓡꓰ ꓪꓴꓸ ꓡꓰ ꓐꓯ ꓔꓬ꓾ ꓣꓳ ꓠꓽ ꓪꓴꓸ ꓡꓰ ꓟꓽ ꓐꓯ ꓔꓬ ꓟ ꓢꓴ ꓟꓽ ꓜꓽ ꓪꓴꓸ ꓡꓰ ꓜꓽ ꓪ ꓝꓲ ꓓꓴ ꓥ꓾ ꓢꓴ ꓟꓽ ꓓꓳ ꓪꓴꓸ ꓡꓰ ꓓꓳ ꓪ ꓝꓲ ꓓꓴ ꓥ꓾ ꓢꓴ ꓟꓳꓻ ꓓꓳ ꓟꓽ ꓫꓵ ꓔ ꓡꓰ ꓫꓵ ꓪ ꓝꓲ ꓓꓴ ꓥ ꓐꓯ ꓢꓲ ꓠꓲ ꓮꓽ ꓗꓸ ꓢꓯꓼ ꓕꓴ ꓔꓬ ꓡꓰ ꓣꓳ ꓠꓽ ꓪꓴꓸ ꓡꓰ ꓬꓲ ꓔꓬ꓿ ꓪꓴꓸ ꓡꓰ ꓬꓲ ꓔꓬ ꓖꓶ ꓣꓳ ꓬꓲ ꓔꓬ ꓠꓴ ꓟ ꓠꓯ ꓬꓲ ꓖ ꓙꓳ ꓙꓳ ꓤ ꓬꓲ ꓔꓬ ꓠꓯ ꓥ꓾ ꓬꓲ ꓖ ꓙꓳ ꓙꓳ ꓣꓳ ꓣꓱꓽ ꓠꓽ ꓟ ꓬꓲ ꓜꓲ ꓜꓲ ꓠꓽ ꓟ ꓐꓱ ꓶ ꓢꓴ ꓔꓯ ꓓꓶꓽ ꓢꓰꓼ ꓠꓽ ꓟ ꓢꓴ ꓢꓯꓼ ꓟꓬ ꓟꓯꓸ ꓠꓽ ꓟ ꓒꓴ ꓫꓵ ꓣꓳ ꓕꓲ ꓫꓵꓽ ꓟꓽ ꓧꓪ ꓔꓬ꓿ ꓣꓳ ꓠꓽ ꓬꓲ ꓖ ꓙꓳ ꓙꓳ ꓪꓴ-ꓢ ꓡꓰ ꓖꓶ ꓔ ꓟ ꓢꓯꓼ ꓪꓽ ꓗꓪ ꓐꓰ ꓧꓪ ꓤ ꓧꓪ ꓓꓳ ꓔꓬ꓿ ꓥꓳ ꓡꓰ ꓣꓳ ꓠꓽ ꓠꓲ ꓕꓱ ꓡꓱ ꓬꓰ ꓠ ꓔ꓿ ꓪꓴꓸ ꓟ ꓑꓶꓸ ꓓꓴ ꓠꓲ ꓠꓲꓹ ꓘꓪ ꓫꓵ ꓟꓽ ꓗꓴꓸ ꓫꓵꓽ ꓡ ꓞꓳ ꓠꓽ ꓠꓲ ꓞꓳ ꓔꓯ ꓐꓬ ꓡꓰ ꓝꓲ ꓟꓶꓽ ꓡꓰ ꓝꓲ ꓓꓴ ꓥ꓿ ꓖꓳ ꓟ ꓑꓶꓸ ꓓꓴ ꓢꓳ-ꓡꓳ-ꓟꓳ ꓠꓽ ꓥ ꓔꓯ ꓠꓽ ꓮ ꓡꓲ ꓔ ꓟꓲ ꓪꓴ-ꓢ ꓳ ꓥ ꓐꓳ ꓡ ꓕꓽ ꓖꓶ ꓠꓴ ꓔꓯ ꓟꓲ ꓡ ꓥ꓾ ꓥ ꓫꓸ ꓡ ꓕꓽ ꓖꓶ ꓠꓴ ꓔꓯ ꓙꓱꓽ ꓗꓷ ꓡ ꓥ꓾ ꓪꓴ-ꓢ ꓳ ꓠꓴ ꓟꓽ ꓠꓬꓹ ꓖꓯ ꓥ ꓠꓽ ꓕꓲ ꓠꓬꓲ ꓫꓸ ꓫꓵ ꓡ ꓪ ꓜꓽ ꓡꓳꓼ ꓓꓳ ꓟ ꓡꓳꓼ ꓠꓬꓲ ꓐꓯ ꓢꓲ ꓠꓲ ꓕꓱ ꓡꓱ ꓐꓯ ꓗꓷ ꓡ ꓥ꓾ ꓠꓴ ꓔꓯ ꓙꓱꓽ ꓗꓷ ꓡ ꓥ꓿ ꓪꓴꓸ ꓟ ꓑꓶꓸ ꓓꓴ ꓥ ꓔꓯ ꓠꓽ ꓐꓳ ꓡꓰ ꓕꓽ ꓐꓳ ꓡ ꓝꓲ꓾ ꓫꓸ ꓡꓰ ꓕꓽ ꓫꓸ ꓝꓲ꓾ ꓥ ꓜꓽ ꓓꓴ ꓓꓳ ꓓꓴ ꓡꓳꓼ ꓡꓰ ꓛꓲ ꓡꓰ ꓥ ꓔꓯ ꓖꓴ ꓡꓯ ꓐꓯ꓿ ꓮ ꓠꓬꓲ ꓠꓲꓹ ꓘꓪ ꓫꓵ ꓗꓴ ꓓ ꓮ ꓠꓬꓲ ꓐꓯ ꓗꓴ ꓓ ꓠꓽ ꓣꓳ ꓡꓰ ꓐꓯ ꓠꓬ ꓥ ꓠꓽ ꓠꓴ ꓣꓳ ꓟ ꓟꓳꓻ ꓓꓳ ꓕꓲ ꓗꓹ ꓪꓴꓽ ꓖꓴ ꓙꓳ꓿ ꓳ ꓣꓳ ꓟ ꓠꓽ ꓕꓲ ꓫꓵꓽ ꓐꓯ ꓛꓲ ꓟ ꓠꓽ ꓬꓲ ꓔꓴ ꓒꓴꓽ ꓓꓴ ꓖꓪ ꓢ ꓗꓬ ꓟ ꓠꓽ ꓠꓽ ꓬꓲ ꓟꓶ ꓒꓴꓽ ꓓꓴ ꓬꓲ ꓢꓯꓹ ꓒꓴꓽ ꓓꓴ ꓢꓲ ꓫꓵꓸ ꓓ ꓐꓯ ꓠꓽ ꓠꓯ ꓣꓳ ꓠꓽ ꓮ ꓔꓳ ꓢꓯꓸ ꓗꓷ ꓒꓴ ꓕꓯ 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 ꓟ ꓠꓯ ꓮ ꓡꓯ ꓬꓲ ꓢ ꓐꓯ ꓠꓲ ꓣꓳ ꓡꓰ ꓙ ꓟꓶ ꓡꓯ ꓣꓳ ꓠꓲꓹ ꓟ ꓣꓳ ꓠꓹ ꓪꓴꓸ ꓡꓰ ꓙ ꓟꓶ ꓓꓴ ꓟꓽ ꓥ꓿ ꓪꓴꓸ ꓡꓰ ꓙ ꓟꓶ ꓓꓴ ꓟ ꓠꓲꓹ ꓘꓪ ꓟ ꓫꓵ ꓚꓱꓹ ꓣꓳ ꓪꓴꓸ ꓡꓰ ꓙ ꓟꓶ ꓓꓴ ꓟꓽ ꓥ ꓐꓷ꓿ ꓢꓳ-ꓡꓳ-ꓟꓳ ꓡꓰ ꓐꓰ ꓥ ꓜꓽ ꓓꓴ ꓓꓳꓻ ꓓꓴ ꓡꓳꓼ ꓕꓽ ꓪꓴꓸ ꓡꓯꓸ ꓛꓲ ꓥ ꓔꓯ ꓖꓴ ꓡ ꓬꓲ ꓗꓹ ꓥꓳ꓿ ꓠꓴ ꓔꓯ ꓟꓽ ꓟꓲ ꓕꓲ ꓠꓬꓲ ꓕꓲ ꓠꓴ ꓔꓯ ꓫꓱꓸ ꓖꓴ ꓓꓴ ꓕꓱ ꓔꓬ ꓟ ꓠꓽ ꓮꓽ ꓘꓶꓸ ꓒ ꓥ꓿ ꓠꓴ ꓔꓯ ꓕꓶꓻ ꓕꓶꓻ ꓦ ꓡꓱ ꓔꓬ ꓟ ꓠꓽ ꓮꓽ ꓘꓶꓸ ꓒ ꓥ꓿ ꓒꓴ ꓫꓬꓼ ꓟꓬꓹ ꓙꓳ ꓕꓽ ꓠꓽ ꓠꓴ ꓔꓯ ꓟꓲ ꓡ ꓥ ꓐꓰ ꓢꓳ-ꓡꓳ-ꓟꓳ ꓠꓽ ꓕꓱ ꓡꓱ ꓐꓯ ꓗꓴ ꓔ ꓐꓷ꓿ ꓣꓳ ꓖꓳ ꓡꓱ ꓐꓯ ꓡꓯ꓾ ꓪꓴꓸ ꓡꓱ ꓐꓯ ꓡꓯ ꓥ꓿ ꓬꓲ ꓐꓶꓹ ꓐꓶꓹ ꓫꓵ ꓗꓳ ꓑꓴ ꓠꓲ ꓔ ꓟꓬꓽ ꓟꓶ ꓪ ꓠꓲ ꓢꓯꓼ ꓕꓴ ꓠꓲ ꓣꓳ ꓡꓰ ꓕꓽ ꓬꓲ ꓡꓯ꓿ ꓣꓳ ꓔꓯ ꓖꓶ ꓪꓴ-ꓢ ꓡꓰ ꓖꓴ ꓟ ꓔꓯ ꓛꓳ ꓢꓲ ꓢꓯꓼ ꓕꓴ ꓢꓲ ꓠꓬꓲ ꓣꓳ ꓙꓳ ꓟ ꓔꓯ ꓣꓱꓽ ꓢꓲ ꓠꓬꓲ ꓜꓽ ꓢꓲ ꓠꓬꓲ ꓪꓴ-ꓢ ꓔꓯ ꓫꓱꓸ ꓖꓶ ꓪꓴꓸ ꓓꓴ ꓕꓱ ꓢꓴ ꓣꓳ ꓬꓲ ꓡꓯ꓿ ꓪꓴꓸ ꓕꓽ ꓕꓲ ꓗꓪ ꓥꓳ ꓙꓳ ꓕꓳ ꓶ 23 ꓕꓱ 4 ꓝꓲꓸ 5 ꓝꓲꓸ ꓗꓪ ꓖꓶ ꓕꓱ ꓗꓪ ꓕꓲ ꓝꓲꓸ ꓐꓯ ꓢꓲ ꓐꓷ ꓥ꓿ ꓞꓳ ꓐꓳ ꓐꓳ ꓡ ꓠꓹ ꓟ ꓟꓲ ꓢꓯꓼ ꓕꓴ ꓪꓴꓽ ꓧꓶ ꓢꓯꓼ ꓕꓴ ꓪꓴꓽ ꓧꓶ ꓢꓴ ꓕꓽ ꓬꓲ꓿ ꓬꓲ ꓠꓽ ꓝꓲꓸ ꓗꓪ ꓠꓽ ꓗꓴˍ ꓟ ꓙꓽ ꓗꓴ ꓠꓲꓹ ꓙꓳ ꓢꓴ ꓬꓲ꓿ ꓣꓳ ꓠꓽ ꓐꓳ ꓶ ꓠꓽ ꓙꓴ ꓓꓽ ꓟ ꓡꓰ ꓐꓰ ꓓꓴ ꓡꓯꓼ ꓒꓬꓱ ꓢꓲ ꓐꓬꓱ ꓙꓽ ꓟ ꓡꓰ ꓐꓰ ꓞꓹ ꓐꓰ ꓖꓴ ꓡꓰ ꓥꓳ ꓕꓯ ꓗꓪ ꓖꓶ ꓡꓰ ꓐꓯ ꓐꓷ꓿ ꓪꓴꓸ ꓟ ꓑꓶꓸ ꓓꓴ ꓠꓴ ꓠꓬꓲ ꓢꓯꓼ ꓕꓴ ꓢꓯꓼ ꓕꓴ ꓟ ꓠꓴ ꓣꓱꓽ ꓟꓽ ꓗꓴꓸ ꓕꓽ ꓠꓽ ꓥ ꓠꓽ ꓕꓲ ꓠꓬꓲ ꓕꓲ ꓒꓴ ꓧꓪ ꓗꓷ ꓔꓳ ꓟ ꓥ ꓔꓯ ꓥ ꓕꓲ ꓞꓲꓼ ꓟ ꓣꓱꓽ ꓖꓴ ꓟꓽ ꓓꓳ ꓟ ꓐꓯˍ ꓟꓲ ꓠꓴ ꓣꓱꓽ ꓟꓽ ꓗꓴꓸ ꓕꓽ ꓠꓽ ꓓꓴ ꓡꓯꓼ ꓙꓳ ꓢꓲ ꓠꓲ ꓜꓴ ꓐꓽ ꓟ ꓡꓰ ꓕꓲ ꓑꓹ ꓖꓴ ꓬꓰ ꓙꓳ꓿ ꓮ ꓠ ꓥ ꓒꓴ ꓟꓽ ꓜꓴ ꓟꓽ ꓡꓳ ꓐꓳ ꓮ ꓗꓪ ꓖꓶ ꓣꓳ ꓢꓯꓼ ꓠꓯ ꓕꓲ ꓥ ꓕꓲ ꓡꓰ ꓙꓲ ꓔꓲ ꓟꓯꓼ ꓢꓲ ꓙꓲ ꓔꓲ ꓡ ꓛꓳ ꓑꓲ ꓙꓲ ꓚꓳ ꓫꓵ ꓖꓯ ꓮ ꓠꓯ ꓫꓵ ꓠꓬꓲ ꓫꓵ ꓟꓽ ꓪ ꓔ ꓖꓴ ꓐꓴ ꓐꓳ ꓕꓯ ꓒꓴ ꓠꓽ ꓣꓱꓽ ꓤ ꓥ꓾ ꓓꓴ ꓡꓯꓼ ꓠꓬꓲ ꓟ ꓡꓰ ꓐꓰ ꓙꓱ ꓔꓬ ꓥ꓾ ꓣꓱꓽ ꓗꓴ ꓠ ꓔ ꓥ ꓐꓱ ꓫꓬ ꓠꓯ꓾ ꓒꓴ ꓣꓱꓽ ꓗꓴ ꓠ ꓧꓪ ꓗꓴ ꓠ ꓔ ꓢꓯꓼ ꓕꓴ ꓪꓴꓽ ꓧꓶˍ ꓟ ꓗꓪ ꓠꓽ ꓝꓲꓸ ꓟꓽ ꓙꓳ ꓙꓳ ꓠꓲꓹ ꓠꓶ ꓠ ꓠꓲ ꓔ ꓬꓲ ꓔ ꓠꓲ ꓕꓲ ꓠꓬꓲ ꓟꓳ ꓡꓳ ꓢ ꓧꓪ ꓟꓽ ꓔꓴ ꓔꓴ ꓟꓽ ꓬꓲ ꓔ ꓔ ꓒꓴ ꓟ ꓧꓪ ꓢꓲ ꓢꓯꓼ ꓕꓴ ꓟꓵ ꓦꓯꓸ ꓟꓶ ꓗꓷ ꓠꓽ ꓪ ꓠꓯ ꓥ ꓠꓲꓹ ꓟꓲ ꓕꓲ ꓠꓬꓲ ꓒꓴ ꓟ ꓠꓬꓲ ꓧꓪ ꓗꓷ ꓠꓴ ꓟ ꓪꓴꓸ ꓡꓯꓼ ꓕꓲ ꓐꓳ ꓮ ꓠꓯ ꓪꓴꓸ ꓡꓯꓼ ꓕꓲ ꓪꓴꓸ ꓠꓬꓲ ꓟꓽ ꓞꓲ ꓕꓲ ꓧꓪ ꓥꓳ ꓫꓵ ꓐꓯ ꓠꓲ ꓣꓳ ꓡꓰ ꓓꓴꓽ ꓙꓽ ꓓꓴꓽ ꓙꓽ ꓫꓸ ꓓ ꓪꓴꓸ ꓡꓰ ꓕꓯ ꓣꓳ ꓡꓰ ꓕꓲ ꓓꓴꓽ ꓙꓽ ꓫꓸ ꓣꓳ ꓧꓪ ꓟ ꓙꓲ ꓗꓪ ꓬꓲ ꓝꓲꓸ ꓟꓽ ꓙꓳ ꓧꓶ ꓡꓲ ꓧꓪ ꓗꓳ ꓓꓱ ꓠꓽ ꓙꓲ ꓟꓽ ꓙꓳ ꓗꓪ ꓛꓲ ꓖꓶ ꓠꓲ ꓢꓯꓼ ꓕꓴ ꓟꓽ ꓛꓬ꓿ ꓪꓴꓸ ꓡꓰ ꓖꓶ ꓢꓯꓼ ꓕꓴ ꓟꓽ ꓛꓬ꓿ ꓪꓴ-ꓢ ꓠꓲꓹ ꓡꓶꓽ ꓔꓯ ꓛꓳ ꓕꓽ ꓠꓽ ꓪꓴ-ꓢ ꓡꓰ ꓣꓳ ꓔꓯ ꓜꓽ ꓡꓳ ꓓꓳ ꓡꓳ ꓡꓰ ꓗꓪ ꓛꓲ ꓣꓳ ꓔꓯ ꓖꓶ ꓡ ꓥ ꓐꓯ ꓓꓴ ꓟ ꓔꓯ ꓖꓶ ꓕꓽ ꓟꓲ ꓡꓰ ꓝꓲ ꓡꓯ ꓥ꓿ ꓮ ꓕꓽ ꓠꓽ ꓠꓲ ꓦꓲ-ꓐꓱ-ꓣꓴ ꓕꓳ ꓶ 13 ꓕꓱ 5 ꓝꓲꓸ ꓗꓪ ꓖꓶ ꓠꓴ ꓪꓽ ꓞꓳ ꓙꓳˍ ꓟ ꓗꓪ ꓒꓴ ꓔꓯ ꓕꓽ ꓠꓲꓹ ꓦꓯ꓿ ꓠꓴ ꓪꓽ ꓙꓳˍ ꓟ ꓔꓯ ꓠꓲꓹ ꓘꓪ ꓫꓵ ꓮ ꓡꓲꓳ ꓐꓯ ꓠꓬ ꓢꓲ ꓒꓽ ꓬꓲ ꓚꓲ ꓛꓬ ꓡꓰ ꓮ ꓡꓲ ꓥ ꓟꓲ ꓠꓴ ꓔꓯ ꓥꓪ ꓟꓽ ꓡꓳ ꓗꓷ꓾ ꓮ ꓕꓯˍ ꓟꓲ ꓠꓴ ꓔꓯ ꓥꓪ ꓟꓽ ꓡꓳ ꓒꓲꓹ ꓗꓷ ꓕꓯ ꓣꓳ ꓙꓳˍ ꓟ ꓔꓯ ꓠꓲꓹ ꓘꓪ ꓫꓵ ꓢꓲ ꓪꓴ-ꓢ ꓠꓲꓹ ꓡꓶꓽ ꓔꓯ ꓛꓳˍ ꓕꓽ ꓠꓽ ꓠꓴ ꓔꓯ ꓪꓴ-ꓢ ꓡꓰ ꓖꓶ ꓡ ꓥꓳ꓾ ꓚꓵ ꓚꓵ ꓖꓶ ꓡ ꓥꓳ꓿ ꓥꓪ ꓠꓴ ꓔꓯ ꓟꓽ ꓡꓳ ꓒꓲ꓾ ꓦꓲ ꓟꓶ ꓫꓵꓻ ꓠ ꓖꓶ ꓟꓽ ꓡꓳ ꓒꓲ꓾ ꓠꓴ ꓣꓱꓽ ꓬꓰˍ ꓟ ꓙꓵꓽ ꓠꓽ ꓥ ꓢꓷꓸˍ ꓥ꓿ ꓖꓳ ꓟ ꓑꓶꓸ ꓓꓴ ꓠꓴ ꓠꓲꓹ ꓟ ꓕꓽ ꓙꓽ ꓫꓸ꓿ ꓢꓲ ꓒꓽ ꓬꓰ-ꓢꓴ ꓬꓲ ꓚꓲ ꓛꓬ ꓡꓰ ꓣꓳ ꓔꓯ ꓥꓪ ꓠꓴ ꓔꓯ ꓮ ꓕꓽ ꓟꓲ ꓟꓽ ꓡꓳ ꓒꓲ꓾ ꓠꓴ ꓔꓯ ꓫꓸ ꓙꓵ ꓟꓶ ꓙꓲ ꓠꓹ ꓟꓲ ꓥ ꓟꓽ ꓡꓳ ꓒꓲ꓾ ꓠꓴ ꓔꓯ ꓙꓲˍ ꓕꓯ ꓥꓪ ꓔꓯ ꓠꓴ ꓥꓳ ꓡꓳꓸ ꓕꓯ ꓠꓽ꓾ ꓠꓴ ꓔꓯ ꓙꓲˍ ꓕꓯ ꓠꓽ ꓮ ꓕꓯˍ ꓟꓲ ꓠꓴ ꓣꓱꓽ ꓬꓯꓼˍ ꓟ ꓠꓽ ꓥꓪ ꓢꓷꓸˍ ꓡꓳ꓿ ꓠꓴ ꓔꓯ ꓟꓽ ꓡꓳ ꓒꓲ꓾ ꓠꓴ ꓙꓳˍ ꓟ ꓔꓯ ꓠꓲꓹ ꓘꓪ ꓫꓵ ꓐꓰ ꓢꓲ ꓒꓽ ꓬꓰ-ꓢꓴ ꓖꓶ ꓣꓳ ꓔꓯ ꓪꓴꓸ ꓖꓴ ꓡꓲ ꓔꓯ ꓢꓯꓼ ꓖꓴ ꓔ ꓢꓴ ꓐꓴˍ꓿ ꓪꓴꓸ ꓡꓲ ꓔꓯ ꓣꓳ ꓔꓯ ꓠꓲꓹ ꓟ ꓗꓳꓹ ꓖꓶ ꓔ ꓐꓴˍ꓿ ꓖꓳ ꓟ ꓑꓶꓸ ꓓꓴ ꓠꓲ ꓣꓳ ꓙꓲ-ꓢꓴ ꓢꓲ ꓙ ꓐꓴ ꓠꓽ ꓙꓳˍ ꓡꓰ ꓟꓽ ꓙꓳˍ ꓡꓰ ꓜꓽ ꓡꓳꓼ ꓓꓳ ꓡꓳꓼ ꓣꓱꓽ ꓓꓴ ꓙꓳˍ꓿ ꓢꓲ ꓒꓽ ꓔꓯ ꓟꓶꓼ ꓘꓶꓽ ꓠꓯꓼ ꓗꓪ ꓮ ꓥꓪ ꓪꓴ-ꓢ ꓔꓯ ꓪꓴꓸ ꓓꓴ ꓕꓱ ꓥ ꓔꓯ ꓚꓰꓼ ꓢꓴ ꓪꓴ-ꓢ ꓔꓯ ꓫꓸ ꓟꓳ꓾ ꓥ ꓐꓱ ꓶ ꓫꓵꓻ ꓙ ꓢꓴ ꓪꓴ-ꓢ ꓔꓯ ꓫꓸ ꓟꓳ꓾ ꓟꓶꓼ ꓘꓶꓽ ꓠꓯꓼ ꓔꓴ ꓡ ꓢꓲ ꓠꓲꓹ ꓟꓲ ꓕꓲ ꓠꓬꓲ ꓟꓲ ꓬꓰ ꓟꓲ ꓪꓴ-ꓢ ꓠꓴ ꓡꓰ ꓢꓯꓼ ꓧꓳꓽ ꓖꓶ ꓢꓲ ꓢꓯꓸ ꓔꓬ ꓟ ꓠꓬꓲ ꓪꓴ-ꓢ ꓠꓴ ꓔꓯ ꓫꓸ ꓟꓳ꓿ ꓕꓲ ꓦꓬꓼ ꓟꓲ ꓠꓴ ꓡꓰ ꓬꓲ ꓔ ꓢꓲ ꓠꓬꓲ ꓠꓴ ꓡꓰ ꓧꓳꓽ ꓚꓳꓸ ꓖꓶ ꓢꓲ ꓠꓯꓼ ꓠꓯꓼ ꓗꓪ ꓛꓲ ꓡꓳ꓿ ꓪꓴ-ꓢ ꓠꓴ ꓔꓯ ꓫꓸ ꓟꓳ ꓐꓯˍ ꓟ ꓪꓴ-ꓢ ꓠꓲꓹ ꓡꓶꓽ ꓔꓯ ꓧꓪ꓾ ꓪꓴ-ꓢ ꓐꓯ ꓘꓶꓽ ꓔꓯ ꓒꓵꓽ ꓛꓳ꓾ ꓪꓴ-ꓢ ꓔꓯ ꓧꓪ ꓢꓲ ꓔꓯ ꓠꓽ ꓟꓽ ꓡꓳ ꓒꓲ꓿ ꓠꓴ ꓣꓱꓽ ꓬꓰˍ ꓟ ꓙꓲ ꓠꓽ ꓢꓷꓸˍ ꓥꓳ꓿ ꓫꓵꓽ ꓗꓳ ꓑꓴ ꓢꓲ ꓠꓲ ꓟꓲꓽ ꓬꓰ ꓬꓲ ꓝꓲꓸ ꓠꓽ ꓝꓲꓸ ꓟꓽ ꓙꓳ ꓙꓳ ꓒꓴ ꓧꓪ ꓟꓽ ꓛꓵˍ ꓣꓳ ꓓꓵꓽ ꓙꓽ ꓢꓲ ꓪꓴ-ꓢ ꓔꓯ ꓮ ꓕꓯˍ ꓟꓲ ꓕꓶꓻ ꓕꓶꓻ ꓡꓳꓸ ꓠꓬꓹ ꓓꓴ ꓬꓰ ꓡꓯ꓿ ꓖꓳ ꓕꓯ ꓣꓳ ꓣꓱꓽ ꓬꓰˍ ꓟ ꓙꓲ ꓪꓴ-ꓢ ꓢꓷꓸˍ ꓥꓳ꓿ ꓣꓳ ꓔꓯ ꓟꓽ ꓡꓳ ꓒꓲꓽ ꓡ ꓐꓯ ꓓꓴ ꓟ ꓠꓯ ꓒꓲ-ꓡꓲ-ꓒꓲ ꓓꓳ 4 ꓕꓱ 11 ꓝꓲꓸ ꓐꓰ 12 ꓝꓲꓸ ꓗꓪ ꓖꓶ ꓡꓳꓸ ꓠꓬꓲ ꓢꓲ ꓓꓴ ꓬꓰ ꓡꓯ꓿ ꓥꓪ ꓠꓬ ꓣꓱꓽ ꓟꓽ ꓡꓳꓼ ꓠꓬꓲ ꓐꓯˍ ꓟ ꓟꓽ ꓥ꓿ ꓮ ꓡꓲꓳ ꓐꓯ ꓠꓬ ꓥꓪ ꓮ ꓡꓲ ꓔꓬ ꓠ ꓗꓷ ꓡꓰˍ ꓟꓲ ꓠꓲꓹ ꓘꓪ ꓫꓵꓻ ꓠꓹ ꓟ ꓥꓪ ꓢꓳ ꓟꓶ ꓡꓰꓳ꓿ ꓕꓯ ꓝꓲ ꓓꓴ ꓒꓳ-ꓡꓳ ꓠꓲ ꓒꓲ-ꓡꓲ-ꓒꓲ ꓢꓴ ꓔꓯ ꓐꓯ ꓖꓶˍ ꓥ ꓣꓱꓽ ꓟꓽ ꓡꓳꓸ ꓪ ꓠꓲ ꓒꓴ ꓥꓪ ꓔꓯ ꓪꓴ-ꓢ ꓟꓲꓽ ꓬꓰˍ ꓟ ꓗꓪ ꓣꓱꓽ ꓙˍ ꓟ ꓔꓳꓹ ꓙˍ ꓟ ꓗꓪ ꓣꓱꓽ ꓟꓽ ꓡꓳꓼ ꓠꓲ ꓐꓱ ꓫꓵꓽ ꓟꓽ ꓥ꓿ ꓝꓲ ꓓꓴ ꓒꓳ-ꓡꓳ ꓠꓲ ꓐꓯˍ ꓥ꓿ ꓒꓲ-ꓡꓲ-ꓒꓲ ꓘꓴ ꓜꓲ ꓞꓳ ꓔꓯ ꓥ ꓠꓽ ꓣꓱꓽ ꓟꓽ ꓡꓳꓼ ꓥ ꓟꓲ ꓮ ꓡꓲ ꓔꓬ ꓠ ꓗꓹ ꓟꓲ ꓥ ꓠꓲꓹ ꓘꓪ ꓫꓵꓻ ꓠꓹ ꓟ ꓠꓯ ꓥꓪ ꓢꓳ ꓟꓶ ꓡꓰꓳ꓿ ꓣꓱꓽ ꓟꓽ ꓡꓳꓼˍ ꓟ ꓐꓯˍ ꓟꓲ ꓣꓱꓽ ꓡꓳꓼˍ ꓐꓯˍ ꓟꓲ ꓥ ꓠꓲꓹ ꓘꓪ ꓫꓵꓻ ꓠꓹ ꓟ ꓥ ꓢꓳ ꓟꓶ ꓡꓰꓳ꓿ ꓮ ꓡꓲ ꓗꓪ ꓚꓳ ꓢꓳ ꓟꓶˍ꓾ ꓪꓴ-ꓢ ꓐꓯ ꓘꓶ ꓗꓪ ꓚꓳ ꓢꓳ ꓟꓶˍ꓿ 12 ꓝꓲꓸ ꓗꓪ ꓣꓱꓽ ꓟꓽ ꓡꓳꓼˍ ꓟ ꓗꓪ ꓮ ꓡꓲ ꓞꓳ ꓙꓳ ꓠꓹ ꓟ ꓐꓰ ꓣꓱꓽ ꓖꓴ ꓟꓽ ꓓ ꓟ ꓗꓪ ꓮ ꓡꓲ ꓞꓳ ꓙꓳ ꓠꓹ ꓟ ꓥꓪ ꓢꓳ ꓟꓶ ꓡꓰꓳ꓿ ꓐꓳ ꓡ ꓟꓲ ꓟꓶꓼ ꓡ ꓟꓲ ꓮꓽ ꓟꓬꓹ ꓙꓳˍ ꓟꓲ ꓣꓱꓽ ꓟꓽ ꓡꓳꓼˍ ꓟꓲ ꓮ ꓡꓲ ꓗꓷ ꓡꓰˍ ꓟꓲ ꓮꓸ ꓫꓵ ꓗꓪˍ ꓟꓲ ꓥꓪ ꓮ ꓡꓲ ꓞꓳ ꓙꓳ ꓠꓹ ꓟ ꓚꓲ ꓘꓶꓽ ꓕꓱ ꓟ ꓥꓪ ꓢꓳ ꓟꓶ ꓡꓰꓳ꓿ ꓮ ꓠꓯ ꓣꓳ ꓐꓱ ꓶ ꓮ ꓔꓲ ꓗꓹ ꓛꓲ ꓓꓴ ꓠꓲꓹ ꓘꓪ ꓫꓵ ꓓꓴ ꓣꓱꓽ ꓗꓴꓸ ꓠ ꓔ ꓐꓯ ꓓꓴ ꓟ ꓟꓸ ꓟꓲ ꓪꓴꓸ ꓓꓴ ꓗꓪ ꓣꓳ ꓙꓲ-ꓢꓴ ꓪꓴ-ꓢ ꓤ ꓠꓱ ꓐꓴ ꓐꓱ ꓣꓱꓽ ꓗꓴꓸ ꓠ ꓔ ꓐꓯ ꓓꓴ ꓟ ꓕꓲ ꓗꓪ ꓐꓱ ꓫꓵꓽ ꓥꓳ ꓥ꓿ ꓣꓳ ꓒꓴ ꓣꓱꓽ ꓟꓽ ꓡꓳ ꓫꓸ ꓤ ꓟꓶ ꓤ ꓫꓸ ꓔꓬ ꓕꓯ ꓥ꓾ ꓣꓱꓽ ꓟꓽ ꓡꓳ ꓔꓬ ꓕꓯ ꓦ ꓐ ꓕꓲ ꓟꓽ ꓟ ꓗꓪ ꓮ ꓠ ꓥ ꓡꓰ ꓕꓲ ꓟ ꓮ ꓡꓲ ꓕꓲ ꓙꓶꓻ ꓟ ꓣꓱꓽ ꓠ ꓔ ꓶꓻ ꓡꓯꓼ ꓟ ꓠꓬ ꓙꓶꓻ ꓥ ꓦ ꓐ ꓒꓴꓽ ꓟ ꓠꓬ ꓪꓴꓸ ꓐꓯ ꓓꓴ ꓟ ꓒꓯꓽ ꓦꓲ ꓗꓴꓸ ꓠ ꓔꓳ ꓫꓵꓽ ꓐꓱ ꓗꓴꓸ ꓠ ꓔꓳ ꓫꓵꓽ ꓗꓷ ꓑꓮꓲ ꓠ ꓠꓴ ꓦ ꓐ ꓒꓴꓽ ꓟ ꓪꓴꓸ ꓟ ꓓꓯꓽ ꓢꓲ ꓗꓪ ꓣꓱꓽ ꓟꓽ ꓓ꓿ ꓕꓲ ꓦ ꓟ ꓥ ꓡꓰ ꓣꓱꓽ ꓮ ꓠꓬꓲ ꓖ ꓣꓱꓽ ꓓꓽ ꓢꓲ ꓥ ꓦ ꓐ ꓒꓴꓽ ꓕꓲ ꓟ ꓣꓱꓽ ꓡꓳꓼ ꓠ ꓔ ꓐꓯ ꓓꓴ ꓟ ꓣꓱꓽ ꓓꓴꓽ ꓙ ꓗꓴꓸ ꓠ ꓔ꓿ ꓟꓽ ꓥ ꓠꓬ ꓣꓱꓽ ꓟꓬꓽ ꓡꓰ ꓢꓲ ꓠꓬꓲ ꓦ ꓐ ꓕꓲ ꓐꓶꓽ ꓡꓰ ꓟꓽ ꓐꓬ ꓕꓽ ꓖꓴ ꓡꓰ ꓕꓽ ꓠꓲꓹ ꓟ ꓫꓸ ꓠꓬꓲ ꓔꓯ ꓟꓬꓽ ꓟꓶ ꓖꓪ ꓛꓲ ꓠꓬꓲ ꓛꓲ ꓥ ꓕꓲ ꓦ ꓐ ꓟ ꓥ ꓒꓴ ꓟꓽ ꓡꓳ ꓣꓳ ꓐꓳ ꓥ ꓜꓲ ꓟꓽ ꓡꓳ ꓐꓳ ꓥ ꓪꓴꓸ ꓫꓵꓽ ꓪ ꓠ ꓔ ꓠꓴ ꓟ ꓪꓴꓸ ꓫꓵꓽ ꓜꓽ ꓪꓴꓸ ꓫꓵꓽ ꓧꓪ ꓠ ꓔ ꓠꓴ ꓟ ꓟꓽ ꓡꓳ ꓣꓳ ꓐꓳ ꓖꓪ ꓛꓲ ꓖꓪ ꓛꓲ ꓠꓬꓲ ꓛꓲ ꓪꓴꓸ ꓟ ꓕꓲ ꓖꓳ ꓣꓳ ꓟ ꓔꓯ ꓝꓴ ꓩꓴ ꓖꓪ ꓛꓲ ꓖꓳ ꓣꓳ ꓟ ꓔꓯ ꓝꓴ ꓩꓴ ꓬꓲ ꓟꓶ ꓫꓵꓽ ꓜꓰꓽ ꓫꓵꓽ ꓟꓽ ꓜꓰꓽ ꓪꓴꓸ ꓡꓰ ꓬꓰ ꓟꓽ ꓓ꓿ ꓪꓴ-ꓢ ꓤ ꓠꓱ ꓟꓽ ꓓ ꓐꓱ ꓦꓲ ꓗꓴ ꓠ ꓔ꓾ ꓪꓴ-ꓢ ꓤ ꓠꓱ ꓬꓰ ꓗꓴ ꓠ ꓔ꓿ ꓪꓴꓸ ꓡꓰ ꓥꓳ ꓡꓳꓸ ꓓꓴ ꓟꓽ ꓙꓳ ꓠꓲꓹ ꓘꓪ ꓫꓵ ꓗꓴ ꓣꓳ ꓥꓶ ꓓꓶ ꓣꓳ ꓔꓯ ꓣꓳ ꓒꓴ ꓙꓳˍ ꓟ ꓣꓳ ꓙꓳˍ ꓟ ꓔꓯ ꓠꓲꓹ ꓘꓪ ꓫꓵ ꓟꓽ ꓗꓴ ꓢꓲ ꓬꓲ ꓐꓶ ꓤ ꓬꓲ ꓐꓶ ꓢꓯꓼ ꓕꓴ ꓬꓲ ꓐꓶ ꓤ ꓬꓲ ꓐꓶ ꓢꓯꓼ ꓕꓴ ꓬꓲ ꓐꓶ ꓤ ꓬꓲ ꓐꓶ ꓪ ꓠꓲ ꓫꓵ ꓔ ꓮ ꓡꓲ ꓗꓷ ꓡꓰ ꓢꓯꓼ ꓕꓴ ꓟꓽ ꓘꓴ ꓗꓷ ꓡ ꓕꓽ ꓠ ꓚꓲ ꓛꓬ ꓔꓱꓹ ꓚꓲ ꓕꓲ ꓫꓵꓽ ꓟ ꓪꓴ-ꓢ ꓔꓯ ꓟꓽ ꓦ ꓡꓱ ꓢꓴ꓾ ꓪꓴ-ꓢ ꓔꓯ ꓟꓽ ꓢꓷꓸ ꓢꓴ꓾ ꓮꓸ ꓫꓵ ꓡꓰ ꓬꓰ ꓖꓴ ꓟꓽ ꓓ꓿ ꓪꓴꓸ ꓟ ꓠꓽ ꓥꓳ ꓡꓳꓸ ꓓꓴ ꓟꓽ ꓙꓳ ꓢꓴ꓿ ꓣꓳ ꓪꓴ-ꓢ ꓔꓯ ꓢꓷꓸ ꓢꓴ ꓠꓽ ꓮ ꓡꓲ ꓐꓯ ꓕꓲ ꓗꓪ ꓝꓲ ꓓꓴ ꓒꓳ-ꓡꓳ ꓣꓳ ꓔꓯ ꓐꓯ ꓡꓳ ꓡꓰ꓿ ꓮ ꓡꓲ ꓐꓯ ꓮ ꓓꓲ ꓗꓹ ꓛꓲ ꓠꓽ ꓐꓯ ꓡ꓿ ꓣꓳ ꓟꓽ ꓡꓳ ꓥ ꓟꓲ ꓮ ꓡꓲ ꓣꓱꓽ ꓠ ꓗꓹ ꓟ ꓥ꓿ ꓮ ꓡꓲ ꓜꓽ ꓢꓲ ꓮ ꓡꓲ ꓔꓬ ꓠꓽ ꓟ ꓫꓸ ꓥ ꓟꓲ ꓐꓳ ꓥ ꓟꓲ ꓐꓳ ꓡ ꓟꓲ ꓣꓱꓽ ꓖꓴ ꓟꓽ ꓓ ꓗꓷ ꓡꓰ ꓟꓲ ꓮ ꓡꓲ ꓢꓲ ꓣꓱꓽ ꓠ ꓗꓹ꓾ ꓮ ꓡꓲ ꓢꓲ ꓠꓬꓲ ꓦꓬꓼ ꓠꓬꓲ ꓗꓳꓸ ꓠ ꓗꓹ꓾ ꓮ ꓡꓲ ꓞꓳ ꓙꓳ ꓠ ꓔ ꓐꓯ ꓓꓴ ꓟ ꓚꓲ ꓘꓶꓽ ꓕꓱ ꓟ ꓪꓴ-ꓢ ꓐꓯ ꓘꓶꓽ ꓗꓪ ꓐꓰ ꓢꓳ ꓟꓶ꓿ ꓚꓲ ꓘꓶꓽ ꓕꓱ ꓟ ꓥꓪ ꓢꓳ ꓟꓶ ꓡꓰꓳ꓿ ꓕꓱ ꓡꓱ ꓐꓱ ꓫꓵ ꓗꓪ ꓟ ꓑꓶꓸ ꓓꓴ ꓝꓲ ꓓꓴ ꓒꓳ-ꓡꓳ ꓐꓯˍ ꓟ ꓗꓪ ꓐꓰ ꓣꓳ ꓮꓽ ꓘꓶꓸ ꓔꓯ ꓢꓳ ꓓꓴ ꓙꓲ-ꓢꓴ ꓢꓲ ꓤ ꓣꓳ ꓪꓴ-ꓢ ꓤ ꓠꓱ ꓐꓴ ꓪꓴ-ꓢ ꓐꓯ ꓘꓶꓽ ꓗꓪ ꓙꓳˍ ꓟ ꓔꓯ ꓟꓳꓸ ꓣꓳ ꓒꓵꓽ ꓛꓳ ꓢꓲ ꓠꓬꓲ ꓣꓳ ꓔꓯ ꓟꓲꓽ ꓡꓰ ꓠ ꓣꓳ ꓟꓽ ꓙꓳˍ ꓟ ꓔꓯ ꓡꓯꓽ ꓧꓪ ꓢꓴ ꓔꓯ ꓛꓵꓽ ꓗꓪ ꓛꓲ ꓣꓳ ꓒꓴ ꓣꓱꓽ ꓟꓽ ꓐ ꓡ꓾ ꓣꓳ ꓒꓴ ꓕꓲ ꓟꓽ ꓗꓴꓸ꓾ ꓣꓳ ꓗꓳꓸ ꓓꓵ ꓓꓯꓽ ꓢꓲ ꓗꓪ ꓒꓴ ꓟ ꓟꓬꓽ ꓠ ꓪꓴꓸ ꓡꓰ ꓕꓽ ꓗꓷ ꓡꓰ ꓝꓲ꓿ ꓮ ꓠꓬꓲ ꓙꓳˍ ꓐꓯˍ ꓟꓲ ꓪꓴꓸ ꓟ ꓔꓯ ꓠꓲꓹ ꓘꓪ ꓫꓵ ꓢꓲ ꓡꓳꓼ ꓠ ꓥ ꓣꓱꓽ ꓡꓳꓼ ꓡꓰ ꓠ ꓟꓽ ꓡꓳꓼ ꓐꓯˍ ꓟꓲ ꓪꓴꓸ ꓟ ꓔꓯ ꓣꓱꓽ ꓡꓳꓼ ꓡꓰ ꓠ ꓕꓲ ꓤꓶꓸ ꓜꓴꓽ ꓠ ꓔ ꓣꓱꓽ ꓗꓴꓸ ꓠ ꓔ ꓣꓳ ꓠꓲꓹ ꓘꓪ ꓫꓵ ꓠꓽ ꓟ ꓐꓱ ꓶ ꓢꓲ ꓒꓽ ꓠꓯꓸꓼ ꓗꓪ ꓙꓳˍ꓿ ꓚꓲ ꓘꓶꓽ ꓕꓱ ꓟ ꓣꓳ ꓔꓯ ꓪꓴ-ꓢ ꓐꓯ ꓘꓶ ꓗꓪ ꓐꓰ ꓐꓱ ꓣꓱꓽ ꓗꓴꓸ ꓣꓱꓽ ꓠ ꓔ ꓮꓸ ꓔꓯ ꓙꓳˍ ꓐꓯˍ ꓟꓲ ꓮꓽ ꓟꓯꓹ ꓙꓳˍ ꓐꓯˍ ꓟꓲ ꓣꓳ ꓔꓯ ꓣꓱꓽ ꓗꓴꓸ ꓠꓽ ꓟ ꓢꓷꓸ ꓠꓲꓹ ꓙꓽ ꓗꓴ ꓠꓲꓹ ꓮ ꓗꓪ ꓐꓰ ꓟꓶ ꓔ ꓐꓹ ꓐ ꓪꓴ-ꓢ ꓡꓰ ꓣꓳ ꓔꓯ ꓢꓷꓸ ꓠꓲꓹ ꓙꓽ ꓗꓴ ꓠꓲꓹ ꓣꓳ ꓔꓯ ꓖꓶ ꓔ ꓪꓴ ꓫꓵꓽ ꓥ꓿ ꓮꓽ ꓔꓳ ꓔꓳ ꓥꓳ ꓡꓳꓸ ꓓꓴ ꓟꓽ ꓙꓳ ꓢꓴˍ ꓡꓰ ꓪꓴ-ꓢ ꓤ ꓠꓱ ꓟꓽ ꓥ ꓢꓴˍ ꓡꓰ ꓟꓽ ꓦ ꓡꓱ ꓢꓴˍ ꓡꓰ ꓮꓽ ꓔꓳ ꓔꓳ ꓕꓲ ꓑꓹ ꓖꓪ ꓛꓲ ꓢꓲ ꓖꓪ ꓜꓽ ꓗ꓾ ꓦ ꓑꓹ ꓖꓪ ꓛꓲ ꓢꓲ ꓖꓪ ꓜꓽ ꓗ꓾ ꓖꓪ ꓜꓲ ꓪꓴ ꓗ꓾ ꓪꓴꓸ ꓕꓲ ꓫꓵꓽ ꓟ ꓣꓳ ꓔꓯ ꓪꓴꓸ ꓫꓵꓽ ꓟꓽ ꓙꓳ꓿ ꓪꓴꓸ ꓟ ꓠꓽ ꓞꓳ ꓥꓶ ꓓꓴꓽ ꓙꓽ ꓟꓽ ꓗꓴꓸ ꓫꓵꓽ ꓞꓳ ꓥꓶ ꓐꓴ ꓓꓴꓽ ꓙꓽ ꓚꓱꓹ ꓥ꓿ ꓣꓳ ꓠꓽ ꓪꓴꓸ ꓡꓰ ꓬꓰ ꓓꓴ ꓟꓽ ꓥ꓿ ꓪꓴ-ꓢ ꓤ ꓠꓱ ꓐꓴ ꓠꓽ ꓙꓽ ꓗꓴꓸ ꓢꓷꓸ ꓠꓲꓹ ꓪꓴ-ꓢ ꓡꓰ ꓖꓶ ꓔ ꓟ ꓢꓷꓸ ꓠꓲꓹ ꓣꓱꓽ ꓗꓴˍ ꓟ ꓞꓰꓽ ꓗꓴˍ ꓟ ꓮꓸ ꓫꓵ ꓗꓪˍ ꓟꓲ ꓪꓴ-ꓢ ꓡꓰ ꓥꓳ ꓐꓯ ꓡ ꓠꓹ ꓟ ꓒꓴ ꓣꓱꓽ ꓚꓱꓹ ꓮꓽ ꓙꓵ ꓗꓪ ꓣꓳ ꓞꓳ ꓙꓳ ꓚꓱꓹ ꓮꓽ ꓙꓵ ꓗꓪˍ ꓟꓲ ꓝꓲ ꓓꓴ ꓒꓳ-ꓡꓳ ꓔꓯ ꓔꓯ ꓢꓳ ꓢꓲ ꓠꓬꓲ ꓣꓳ ꓠꓽ ꓪꓴ-ꓢ ꓤ ꓠꓱ ꓐꓴ ꓠꓽ ꓦ ꓗꓪ ꓮꓽ ꓔꓳ ꓔꓳ ꓢꓯꓼ ꓟꓬ ꓟꓽ ꓒꓲꓼ ꓠꓽ ꓟ ꓦ ꓗꓪ ꓪꓴꓽ ꓡ ꓟꓴ ꓡ ꓠꓽ ꓟ ꓠꓽ ꓣꓳ ꓙꓳˍ ꓟ ꓔꓯ ꓠꓲꓹ ꓘꓪ ꓫꓵ ꓢꓲ ꓣꓳ ꓙꓳˍ ꓟ ꓔꓯ ꓣꓱꓽ ꓢꓲ ꓠꓬꓲ ꓪꓴ-ꓢ ꓠꓲꓹ ꓡꓶꓽ ꓔꓯ ꓛꓳ ꓐ ꓡ ꓠꓽ ꓟ ꓚꓲ ꓛꓬ ꓢꓯꓼ ꓟꓬ ꓮꓽ ꓔꓳ ꓟꓽ ꓑꓹ ꓒꓲꓼ ꓠꓽ ꓟ ꓐꓱ ꓶ ꓣꓳ ꓠꓽ ꓚꓲ ꓛꓬ ꓙꓳˍ ꓟ ꓡꓰ ꓐꓰ ꓞꓰꓽ ꓢꓲ ꓣꓱꓽ ꓢꓲ ꓪꓴ-ꓢ ꓐꓯ ꓘꓶ ꓗꓪ ꓐꓰ ꓟꓸ ꓖꓶ ꓡ ꓟ ꓡꓰ ꓐꓰ ꓮ ꓡꓲ ꓗꓷ ꓡꓰˍ ꓟꓲ ꓞꓳ ꓙꓳ ꓗꓴꓸ ꓠꓽ ꓟ ꓫꓸ ꓡ ꓟꓲ ꓐꓳ ꓡ ꓟꓲ ꓕꓲ ꓐꓱ ꓠꓽ ꓮꓽ ꓘꓶꓸ ꓐꓳ ꓡꓳ ꓟ ꓐꓯ ꓔ ꓮ ꓗꓷ ꓠꓲꓹ ꓕꓽ ꓘꓶꓸ ꓫꓸ ꓬꓰ ꓙꓳ ꓕꓽ ꓬꓲ ꓜꓴꓽ ꓟꓽ ꓠꓬꓲ ꓟꓽ ꓗꓴꓸ ꓬꓰ ꓙꓳ ꓠꓬꓲ ꓟꓽ ꓗꓴꓸ ꓢꓲ ꓠꓬꓲ ꓬꓲ ꓔꓱꓹ ꓬꓲ ꓢꓯꓼ ꓟꓬ ꓪꓴꓸ ꓡꓰ ꓞꓰꓻ ꓫꓵ ꓢꓴ ꓬꓲ ꓔꓱꓹ ꓬꓲ ꓢꓯꓼ ꓟꓬ ꓐꓶ ꓩꓴ ꓫꓵ ꓢꓴ ꓪꓴꓸ ꓡꓰ ꓮꓽ ꓟꓬ ꓙꓳ꓿ ꓣꓳ ꓠꓽ ꓠꓲꓹ ꓪꓴꓸ ꓫꓵꓽ ꓟ ꓟꓽ ꓥ꓿ ꓐꓳ ꓡ ꓖꓶ ꓡꓰ ꓣꓳ ꓠꓬꓹ ꓗꓴ ꓫꓸ ꓡ ꓐꓰ ꓡꓰ ꓣꓳ ꓐꓱ ꓢꓲ ꓣꓱꓽ ꓗꓴ ꓝꓲ ꓓꓴ ꓒꓳ-ꓡꓳ ꓡꓰ ꓣꓳ ꓔꓯ ꓟꓸ ꓓ ꓟ ꓡꓰ ꓐꓰ ꓣꓳ ꓠꓽ ꓠꓲꓹ ꓪꓴꓸ ꓡꓰ ꓞꓳ ꓙꓳ ꓓꓴ ꓬꓲ ꓡꓯ ꓙꓲ-ꓢꓴ ꓢꓲ ꓙ ꓐꓴ ꓐꓯ ꓟ ꓠꓯꓸ ꓥ꓿ ꓝꓮꓲ ꓒꓲ-ꓡꓲ-ꓒꓲ ꓕꓳ ꓶ 4 ꓕꓱ 13 ꓝꓲ ꓗꓪ ꓠꓯ ꓥꓪ ꓔꓯ ꓢꓯꓼ ꓧꓳꓽ ꓖꓶ ꓡ ꓢꓴ ꓬꓲ ꓗꓪ ꓐꓰ ꓮꓸ ꓫꓵˍ ꓟꓲ ꓬꓰ ꓐ ꓡ ꓡꓳ ꓕꓯ ꓬꓲ ꓔꓯ ꓢꓲ ꓒꓽ ꓪꓴ-ꓢ ꓡꓰ ꓬꓲ ꓔꓯ ꓢꓯꓼ ꓧꓳꓽ ꓖꓶ ꓔ ꓟ ꓗꓪ ꓐꓰ ꓝꓲ ꓓꓴ ꓒꓳ-ꓡꓳ ꓠꓽ ꓕꓲ ꓡꓱ ꓒꓯꓼ ꓦꓲ ꓗꓪ ꓟ ꓙꓽ ꓗꓴ ꓢꓷꓸ ꓠꓲꓹ ꓙꓳˍ ꓥ꓿ ꓪꓴꓸ ꓟ ꓠꓯ ꓮꓽ ꓟꓬꓹ ꓐꓯ ꓟꓽ ꓛꓵˍ ꓥ꓿ ꓬꓲ ꓠꓲ ꓙꓲˍ ꓟ ꓗꓪ ꓪꓴ-ꓢ ꓠꓲꓹ ꓡꓶꓽ ꓮ ꓡꓲ ꓟꓳꓸ ꓖꓶ ꓖꓴ ꓡꓰ ꓙꓲˍ ꓟ ꓗꓪ ꓞꓳ ꓙꓳ ꓗꓴꓸ ꓥ꓿ ꓝꓲ ꓓꓴ ꓒꓳ-ꓡꓳ ꓐꓯ ꓓꓴ ꓟ ꓠꓯꓸ ꓟ ꓥ꓿ ꓕꓲ-ꓟꓳ-ꓕꓲ ꓪꓴꓽ 6 ꓕꓱ 7 ꓝꓲ ꓗꓪ ꓮ ꓡꓲꓳ ꓐꓯ ꓠꓬ ꓣꓳ ꓟꓲ ꓠꓯ ꓗꓪ ꓮꓸ ꓫꓵ ꓟꓽ ꓔꓯꓹ ꓓꓴꓽ ꓡ꓿ ꓝꓮꓲ ꓮꓸ ꓫꓵˍ ꓟꓲ ꓔꓯꓹ ꓓꓳ ꓙꓰ ꓟꓽ ꓐ ꓡ ꓕꓱ ꓕꓱ ꓡꓱ ꓐꓯ ꓐꓷˍ꓿ ꓪꓴꓸ ꓟ ꓑꓶꓸ ꓓꓴ ꓟꓲ ꓠꓯ ꓗꓪ ꓙꓳˍ ꓟ ꓕꓲ ꓕꓽ ꓠꓲꓹ ꓥꓳ ꓐꓱˍ ꓠꓯ ꓠꓴ ꓪꓽ ꓠꓬꓲꓸ ꓢꓯꓼ ꓕꓴ ꓠꓬꓹ ꓖꓶ ꓠꓴ ꓫꓵꓻ ꓕꓽ ꓠꓽ ꓚꓳꓸ ꓗꓷ ꓠꓯ ꓢ ꓞꓰꓻ ꓥꓳ꓿ ꓮ ꓡꓲ ꓟ ꓗꓷ ꓢ ꓔꓬ ꓬꓲ ꓢꓴ ꓐꓱ ꓶ ꓥꓳ ꓐꓱ ꓫꓬ ꓠꓯ ꓠꓴ ꓔꓯꓹ ꓙꓰ ꓟꓽ ꓐ ꓡ ꓕꓱ ꓡꓱ ꓐꓯ ꓐꓷˍ꓿ ꓪꓴꓸ ꓟ ꓖꓶ ꓣꓳ ꓮꓽ ꓟꓯꓹ ꓒꓶꓻ ꓟꓽ ꓛꓵˍ ꓥ ꓣꓳ ꓮꓽ ꓘꓶꓸ ꓢꓷꓸˍ꓿ ꓮ ꓕꓽ ꓕꓲ-ꓟꓳ-ꓕꓲ ꓪꓴꓽ 6 ꓕꓱ 8 ꓝꓲꓸ ꓗꓪ ꓠꓽ ꓠꓲ ꓖꓳ ꓡꓱ ꓠꓬꓲ ꓖꓪꓽ ꓓꓴˍ ꓐꓰ ꓜꓽ ꓓꓴ ꓙꓳˍ ꓠꓬ ꓠꓲꓹ ꓘꓪ ꓫꓵ ꓛꓲˍ ꓡꓳ ꓕꓱ ꓡꓱ ꓐꓱ ꓡ ꓐꓷˍ꓿ ꓮ ꓠꓬꓲ ꓗꓹ ꓛꓲ ꓣꓳ ꓔꓯ ꓠꓲꓹ ꓟ ꓮꓽ ꓘꓶꓸ ꓗꓳꓹ ꓖꓶ ꓔꓬ ꓥ꓿ ꓖꓪꓽ ꓓꓴˍ ꓐꓰ ꓜꓽ ꓓꓴ ꓙꓳˍ ꓕꓽ ꓣꓳ ꓢꓲ ꓒꓽ ꓠꓯꓸꓼ ꓗꓪ ꓗꓹ ꓛꓲ ꓢꓲ ꓬꓲ ꓔꓯ ꓫꓱꓸ ꓖꓶ ꓓꓴ ꓕꓱ ꓕꓱ ꓡꓱ ꓐꓯ ꓐꓷˍ ꓥ꓿ ꓝꓮꓲ 6 ꓕꓱ 6 ꓝꓲꓸ ꓗꓪ ꓠꓽ ꓠꓲ ꓕꓲ-ꓟꓳ-ꓕꓲ-ꓪꓴ 6 ꓕꓱ 6 ꓝꓲꓸ ꓗꓪ ꓠꓽ ꓖꓳ ꓡꓱ ꓥ ꓟꓲ ꓣꓳ ꓙꓳˍ ꓟ ꓔꓯ ꓠꓲꓹ ꓘꓪ ꓫꓵꓻ ꓢꓲ ꓦ ꓡꓱ ꓚꓱꓽ ꓗꓪ ꓢꓯꓼ ꓕꓵꓼ ꓢꓴ ꓠꓬ ꓚꓵ ꓚꓵ ꓞꓳ ꓐꓳ ꓞꓳ ꓬꓲꓼ ꓥꓳ ꓕꓱ ꓡꓱ ꓐꓯ ꓡ ꓐꓷˍ꓿ ꓪꓴꓸ ꓟ ꓑꓶꓸ ꓓꓴ ꓣꓳ ꓪꓴ-ꓢ ꓐꓯ ꓘꓶ ꓮꓸ ꓓꓲꓽ ꓗꓹ ꓛꓲˍ ꓟ ꓪꓴ-ꓢ ꓐꓯ ꓘꓶ ꓗꓪ ꓐꓰ ꓣꓳ ꓔꓯ ꓒꓴ ꓫꓵ ꓮꓽ ꓟꓬꓹ ꓙꓳ ꓡ ꓟꓲ ꓐꓱ ꓣꓱꓽ ꓗꓴꓸ ꓠꓯꓹ ꓟ ꓐꓱ ꓣꓱꓽ ꓗꓴꓸ ꓠꓹ ꓟ ꓣꓳ ꓔꓯ ꓟꓸ ꓖꓶ ꓡ꓿ ꓣꓱꓽ ꓟ ꓡꓳꓼ ꓐꓯˍ ꓟꓲ ꓢꓰꓽ ꓢꓲ ꓣꓱꓽ ꓗꓴꓸ ꓠꓹ ꓟ ꓣꓳ ꓔꓯ ꓝꓲ ꓓꓴ ꓒꓳ-ꓡꓳ ꓡꓰ ꓕꓱ ꓡꓱ ꓟꓸ ꓡ ꓟ ꓑꓶꓸ ꓓꓴ ꓣꓳ ꓠꓲꓹ ꓟ ꓫꓸ ꓓꓴ ꓟꓽ ꓥ꓿ ꓣꓳ ꓮ ꓡꓲ ꓗꓷ ꓡꓰˍ ꓟꓲ ꓣꓳ ꓠꓬ ꓣꓳ ꓢꓯꓼ ꓟꓬ ꓠꓬ ꓒꓴˍ ꓡꓳ ꓐꓯ ꓢꓲ ꓠꓬꓲ ꓒꓴ ꓫꓵ ꓮꓽ ꓟꓬꓹ ꓡꓯꓼ ꓙꓱ ꓡ ꓟꓲ ꓮꓸ ꓔꓯ ꓡꓯꓼ ꓙꓱ ꓡ ꓟꓲ ꓣꓳ ꓪꓴ-ꓢ ꓔꓯ ꓙꓴ ꓒꓴꓽ ꓢꓲ ꓪꓴ-ꓢ ꓠꓲꓹ ꓡꓶꓽ ꓔꓯ ꓛꓳ ꓢꓲ ꓣꓳ ꓙꓳˍ ꓟ ꓔꓯ ꓠꓲꓹ ꓘꓪ ꓫꓵ ꓢꓲ ꓠꓬꓲ ꓪꓴ-ꓢ ꓠꓲꓹ ꓡꓶꓽ ꓔꓯ ꓛꓳ ꓢꓴ ꓪꓴ-ꓢ ꓤ ꓠꓱ ꓪꓴ-ꓢ ꓔꓯ ꓡꓳꓸ ꓔꓬ ꓢꓴ ꓪꓴ-ꓢ ꓤ ꓠꓱ ꓚꓵ ꓗꓪ ꓪꓴ-ꓢ ꓤ ꓠꓱ ꓚꓵ ꓬꓰˍ ꓟ ꓗꓪ ꓕꓶꓻ ꓡꓰ ꓝꓲ ꓡꓯ ꓒꓴ ꓫꓵ ꓔꓯ ꓮꓽ ꓔꓳ ꓟꓬ ꓦꓲ ꓢꓴ ꓕꓽ ꓗꓷ ꓡꓰ ꓝꓲ ꓡꓯ ꓐꓯ ꓓꓴ ꓟ ꓠꓬꓲꓸ ꓟꓲ ꓣꓳ ꓪꓴ-ꓢ ꓐꓯ ꓘꓶ ꓕꓲ ꓖ ꓕꓲ ꓘꓶ ꓮꓽ ꓟꓯꓹ ꓠꓽ ꓒꓶꓻ ꓟꓽ ꓛꓬ ꓥ ꓬꓲ ꓝꓲꓸ ꓐꓯ ꓩꓴ ꓡ ꓕꓽ ꓣꓳ ꓙꓲ-ꓢꓴ ꓢꓷꓸˍ ꓟ ꓡꓰ ꓐꓰ ꓕꓲ ꓖ ꓕꓲ ꓘꓶ ꓒꓴ ꓣꓱꓽ ꓚꓱꓹ ꓣꓱꓽ ꓗꓴꓸ ꓠꓹ ꓟ ꓙꓲ-ꓢꓴ ꓢꓲ ꓤ ꓐꓴ ꓔꓯ ꓟꓳꓸ ꓣꓳ ꓕꓲ ꓖ ꓕꓲ ꓘꓶ ꓬꓲ ꓠꓬꓲꓸ ꓖꓶ ꓡꓯꓽ ꓘꓳ ꓢꓳ ꓙ ꓡꓯꓽ ꓘꓳ ꓗꓷ ꓟ ꓕꓲ ꓗꓪ ꓠꓽ ꓥꓳ ꓥ ꓘꓶ ꓫꓸ ꓟꓳ ꓪ꓿